ꓬꓰ-ꓢꓴ ꓧꓪ ꓧꓪ꓿ ꓕꓱ ꓕꓲ ꓙꓵꓹ ꓢꓲꓽ ꓫꓬ ꓢꓴ ꓐꓴ ꓚꓱꓹ ꓔꓯ ꓢꓪꓸ ꓟ ꓙꓲꓽ ꓗꓪ ꓠꓬ ꓢꓲꓽ ꓫꓬ ꓟ ꓟꓳ-ꓠꓲ-ꓗꓸ ꓚꓱꓹ ꓔꓯ ꓟꓳꓸ ꓣꓳꓽ ꓢꓳ ꓓꓴ ꓬꓰ ꓡꓯ꓿ ꓢꓲꓽ ꓫꓬ ꓟ ꓟꓳ-ꓠꓲ-ꓗꓸ ꓔꓯ ꓠꓬ ꓦꓲ-ꓑꓴ ꓡꓳ ꓒꓱ ꓗꓪ ꓟ ꓟꓳ-ꓠꓲ-ꓗꓸ ꓐꓰ ꓕꓱ ꓡꓱ ꓐꓯ ꓢꓴ ꓥ ꓟꓲ ꓙꓳˍ ꓡꓳ꓿ ꓬꓲ ꓔꓯ ꓠꓬ ꓗ-ꓕꓳ-ꓡꓲ ꓘꓴ ꓜꓲ ꓞꓳ꓾ ꓮꓳ-ꓔꓳ-ꓓꓳ-ꓢꓲ ꓘꓴ ꓜꓲ ꓞꓳ ꓐꓰ ꓡꓴ-ꓔ-ꓣꓷ ꓘꓴ ꓜꓲ ꓞꓳ ꓐꓴ ꓥ ꓟꓲ ꓒꓵꓽ ꓗꓹ ꓬꓰ ꓔꓬ ꓟ ꓢꓲꓽ ꓫꓬ ꓢꓴ ꓕꓲ ꓣꓳ ꓥ ꓡꓳ꓿ ꓬꓲ ꓠꓬ ꓪꓽ ꓘꓴˍ ꓟ ꓠꓯꓸꓼ ꓗꓪ ꓟꓲ ꓓꓳꓽ ꓓꓽ ꓟ ꓟꓬꓱ ꓙꓳˍ ꓟ ꓤ ꓟꓶ ꓤ ꓕꓲ ꓣꓳ ꓥ ꓡꓳ꓿ ꓬꓲ ꓔꓯ ꓠꓬ AD 332 ꓘꓳꓼ ꓕꓯ ꓣꓳ-ꓟ ꓮꓯ-ꓑ-ꓣ ꓪꓸ ꓔꓲ ꓙꓲꓽ ꓔꓶꓸ ꓕꓲ ꓔꓶꓸ ꓥ ꓟ ꓠꓴ-ꓟꓲ-ꓓꓲ-ꓬ ꓐꓯˍ ꓟ ꓗꓴꓷꓼ ꓗꓪ ꓟ ꓕ-ꓗ-ꓢꓲ-ꓔꓯ ꓐꓯˍ ꓟ ꓕꓲ ꓔꓶꓸ ꓗꓪ ꓛꓱꓽ ꓟꓳꓻ ꓫꓬꓼ ꓐꓷ꓿ ꓮ ꓟꓶ ꓕꓯ ꓞꓲꓼ ꓠꓬ ꓮꓽ-ꓙꓲ-ꓣꓲ-ꓬ ꓗꓴꓷꓼ ꓥ ꓢꓷ ꓢꓳꓸ ꓮ-ꓣ-ꓢ ꓐꓯˍ ꓟ ꓕꓲ ꓔꓶꓸ ꓗꓪ ꓛꓱꓽ ꓟꓳꓻ ꓫꓬꓼ ꓐꓷ꓿ ꓬꓲ ꓠꓬ ꓮ-ꓩꓲ-ꓣꓲ-ꓗ ꓗꓪ ꓚꓳꓸ ꓠꓲ ꓐꓯ-ꓐ ꓐꓯˍ ꓟ ꓞꓳ ꓫꓵꓽ ꓠꓯꓸꓼ ꓗꓪ ꓟ ꓕꓲ ꓫꓵꓽ ꓥ ꓐꓷ꓿ ꓬꓲ ꓠꓬ ꓤ ꓟꓽ ꓡꓯꓸ ꓒ ꓟꓽ ꓥ ꓢꓲꓽ ꓕꓯ ꓡꓰ ꓟꓽ ꓦ ꓡꓱ ꓢꓴ ꓣꓳ-ꓟ ꓢꓲꓽ ꓒ ꓕꓲ ꓣꓳ ꓡꓰ ꓡꓯꓼ ꓒꓯꓹ ꓝꓸ ꓪ ꓫꓬꓼ ꓐꓷ꓿ ꓬꓲ ꓦꓲ ꓢꓲꓽ ꓒ ꓟꓬꓱ ꓠꓬ ꓑ-ꓕꓣꓲ-ꓢꓲ-ꓬꓴ-ꓢ ꓥ ꓐꓷ꓿ ꓬꓲ ꓠꓬ ꓕ-ꓗ-ꓢꓲ-ꓔꓯ ꓗꓪ ꓟꓬꓱꓽ ꓬꓲꓻ ꓔꓬ ꓟ ꓢꓲꓽ ꓒ ꓕꓲ ꓣꓳ ꓥ ꓐꓷ꓿ ꓬꓲ ꓦꓲ ꓢꓲꓽ ꓒ ꓑ-ꓕꓣꓲ-ꓢꓲ-ꓬꓴ-ꓢ ꓠꓬ ꓠꓲꓹ ꓟ ꓦꓶˍ ꓟ ꓠꓲꓹ ꓢꓲꓼˍ ꓟ ꓠꓲꓹ ꓟ ꓟꓽ ꓙꓲˍ ꓟ ꓞꓳ ꓤ ꓕꓲ ꓣꓳ ꓥ ꓐꓷ꓿ ꓖꓳ ꓟ ꓡꓰ ꓐꓰ ꓕꓲ ꓡꓰ ꓬꓲ ꓟꓹ ꓟ ꓥ ꓟ ꓟꓳ-ꓠꓲ-ꓗꓸ ꓬꓸ ꓠꓬꓲ ꓥ ꓟꓲ ꓮ ꓕꓯꓽ ꓥ ꓟꓲ ꓠꓲꓹ ꓟ ꓟꓽ ꓙꓲˍ ꓟ ꓞꓳ ꓤ ꓕꓲ ꓣꓳ ꓥ ꓐꓷ꓿ ꓟꓳ-ꓠꓲ-ꓗꓸ ꓠꓬ ꓮ ꓕꓯꓽ ꓥ ꓟꓲ ꓪꓴ-ꓢ ꓔꓯ ꓠꓲꓹ ꓡꓱ ꓢꓷ ꓮꓽ ꓡꓴ ꓗꓷˍ ꓟ ꓕꓱ ꓡꓱ ꓫꓵꓽ ꓙꓲˍ ꓟ ꓟꓬꓱꓽ ꓬꓰˍ ꓟ ꓪꓽ ꓘꓴˍ ꓟ ꓔꓯ ꓮ ꓕꓯꓽ ꓥ ꓟꓲ ꓬꓰˍ ꓡꓳ꓿ ꓖꓳ ꓡꓱ ꓬꓰˍ ꓟ ꓔꓯ ꓑ-ꓕꓣꓲ-ꓢꓲ-ꓬꓴ-ꓢ ꓠꓬ ꓮ ꓕꓯꓽ ꓥ ꓟꓲ ꓵ ꓠꓵ꓾ ꓮ ꓕꓯꓽ ꓥ ꓟꓲ ꓝꓴꓲ ꓧꓪˍ ꓡꓳ꓿ ꓖꓳ ꓡꓱ ꓥ ꓟꓲ ꓬꓲ ꓬꓰˍ ꓟ ꓟꓲꓽ ꓑꓶꓸ ꓓꓴ ꓠꓲ ꓬꓲ ꓔꓯ ꓮꓽ ꓘꓶꓸ ꓬꓰ ꓟꓽ ꓑꓶꓸ ꓬꓲ ꓔꓯ ꓒꓵꓽˍ ꓡꓳ꓿ ꓬꓸ ꓠꓬꓲ ꓫꓵꓸ ꓠꓯꓸꓼ ꓤ ꓠꓱ ꓠꓬ ꓢ ꓫꓵꓸ ꓙꓳˍ ꓐꓷ꓿ ꓤ ꓪꓴꓽ ꓠꓬ ꓮ-ꓗ-ꓢꓲ-ꓔꓲ꓾ ꓠꓻ ꓐꓽ ꓠꓬꓲꓽ ꓕꓲ ꓣꓳ ꓠꓬ ꓠꓻ-ꓪꓲ-ꓙꓲ-ꓬꓴ-ꓢ ꓐꓰ ꓢ ꓣꓳ ꓕꓲ ꓣꓳ ꓠꓬ ꓤ ꓟꓶ ꓤ ꓮꓸ ꓟꓲꓽ ꓤ ꓥ ꓟ ꓑ-ꓑꓯ-ꓚꓴ-ꓪ ꓐꓯˍ ꓟ ꓢ ꓫꓵꓸ ꓙꓳ ꓐꓷ꓿ ꓬꓲ ꓪꓽ ꓢ ꓫꓵꓸ ꓔꓯ ꓬꓲ ꓠꓬ ꓗꓳ ꓓꓱ ꓔꓲꓹ ꓖꓶ ꓠꓲꓹ ꓫꓵˍ ꓥ ꓟꓲ ꓔꓲꓹ ꓟꓽ ꓪ꓿ ꓮ ꓡꓲꓳ ꓐꓯ ꓠꓬ ꓬꓲ ꓦꓲ ꓢꓲ ꓒꓽ ꓠꓬ ꓙꓲꓽ ꓪꓽ ꓟꓽ ꓖꓶ꓿ ꓕꓲ ꓠꓬꓲ ꓙꓳˍ ꓕꓯ ꓤ ꓪꓴꓽ ꓥ ꓟ ꓮ-ꓗ-ꓢꓲ-ꓔꓲ ꓠꓬ ꓮꓽ ꓘꓶꓸ ꓠꓻ ꓓꓴ ꓒꓬꓱꓽ ꓓꓴ ꓔꓳꓹ ꓜꓳꓽ ꓡꓰꓳ꓿ ꓖꓳ ꓕꓯ ꓬꓲ ꓠꓬ ꓬꓲ ꓦꓲ ꓢꓲ ꓒꓽ ꓑ-ꓕ-ꓣꓲ-ꓢꓲ-ꓬꓴ ꓔꓯ ꓮ-ꓗꓷ-ꓢꓲ-ꓔꓲ ꓔꓯ ꓗꓴ ꓓꓵꓽ ꓔꓲꓹ ꓖꓶ ꓠꓹ ꓟ ꓐꓱ ꓶ ꓓꓰꓽˍ ꓡꓳ꓿ ꓖꓳ ꓕꓯ ꓬꓲ ꓠꓬ ꓔꓲꓹ ꓖꓶ ꓮꓸ ꓫꓵ ꓡꓰ ꓟꓽ ꓛꓲ ꓐꓰ ꓕꓱ ꓡꓰ ꓪꓽ ꓘꓶꓽ ꓕꓱˍ ꓡꓳ꓿ ꓖꓳ ꓡꓱ ꓥ ꓟꓲ ꓮ-ꓗꓷ-ꓢꓲ-ꓔꓲ ꓠꓹ ꓟ ꓗꓪ ꓐꓰ ꓓꓻ ꓡꓰ ꓠꓬ ꓬꓲ ꓠꓬ ꓟꓽ ꓪꓽ ꓐꓰ ꓕꓱ ꓡꓱ ꓐꓯˍ ꓡꓳ꓿ ꓖꓳ ꓠꓲꓹ ꓢꓲ ꓠꓲ ꓢꓲꓽ ꓫꓬ ꓟ ꓟꓳ-ꓠꓲ-ꓗꓸ ꓬꓲ ꓗꓸ ꓛꓲˍ ꓟ ꓠꓲꓹ ꓟ ꓢ ꓟ ꓠꓬ ꓮ-ꓗꓷ-ꓢꓲ-ꓔꓲ ꓓꓻ ꓡꓰ ꓕꓯ ꓠꓬ ꓠꓲꓹ ꓟ ꓫꓸ ꓓꓴ ꓢꓲ ꓗꓷ ꓡꓰꓳ꓿ ꓮ ꓡꓲꓳ ꓐꓯ ꓠꓬ ꓬꓲ ꓟꓹ ꓟ ꓢꓯꓼ ꓕꓵꓼˍ ꓟ ꓠꓬ ꓬꓲ ꓖꓳꓽ ꓗ ꓡꓰˍ ꓟ ꓡꓰ ꓟꓽ ꓞꓲ ꓬꓲ ꓤ ꓡꓰ ꓐꓯˍ ꓟ ꓠꓬ ꓪꓴ-ꓢ ꓔꓯ ꓦ ꓡꓱ ꓓꓴ ꓠꓽ ꓐꓴ ꓠꓲ ꓠꓲꓹ ꓟ ꓟꓽ ꓐ ꓮꓸ ꓫꓵ ꓟꓽ ꓬꓰ ꓐꓰ ꓕꓱ ꓡꓱ ꓐꓯ ꓐꓷ꓿ ꓖꓳ ꓡꓱ ꓢꓲ ꓠꓬꓲ ꓬꓲ ꓤ ꓮ-ꓗꓷ-ꓢꓲ-ꓔꓲ ꓔꓯ ꓟ-ꓓꓳ-ꓣꓳ ꓡꓳ ꓒꓱ ꓗꓪ ꓢꓷꓸ ꓠꓲꓹ ꓕꓳ ꓶ ꓢꓳ ꓠꓹ ꓟ ꓐꓱ ꓶ ꓝꓲ ꓩꓴ ꓐꓷ꓿ ꓖꓳ ꓡꓱ ꓢꓲ ꓠꓬꓲ ꓗꓸ-ꓓꓲ-ꓛꓲ ꓡꓳ ꓒꓱ ꓗꓪ ꓬꓲ ꓠꓬ ꓣꓯ-ꓔꓳ-ꓣꓲ ꓐꓯˍ ꓟ ꓢꓷꓸ ꓠꓲꓹ ꓔꓯ ꓢꓳ ꓐꓷ꓿ ꓖꓳ ꓕꓲ ꓚꓰꓹ ꓗꓪ ꓬꓲ ꓐꓹ ꓐ ꓠꓬ ꓫꓵꓻ ꓐꓷ꓿ ꓬꓲ ꓐꓹ ꓐ ꓠꓬ ꓬꓲ ꓟꓹ ꓟ ꓪꓽ ꓘꓴˍ ꓟ ꓗꓪ ꓐꓰ ꓠꓲꓹ ꓟ ꓒꓳꓹ ꓡꓰ ꓡ ꓢꓷ ꓬꓲ ꓟꓶꓽ ꓗꓪ ꓠꓬ ꓖꓳ ꓓꓱ ꓔꓲꓹ ꓟꓶ ꓢꓷꓸ ꓫꓵꓻꓳ ꓐꓰ ꓕꓱ ꓡꓰ ꓚ ꓟꓲꓽ ꓙꓳ ꓐꓷ꓿ ꓬꓲ ꓤ ꓮ-ꓗꓷ-ꓢꓲ-ꓔꓲ ꓠꓬ ꓮ ꓤ ꓮ ꓤ ꓠꓬ ꓟ-ꓠꓲ-ꓛꓲ-ꓬꓴ ꓓꓯ ꓙꓲ-ꓢꓴ ꓕꓱ ꓡꓱ ꓗ ꓡ ꓐꓷ꓿ ꓟ-ꓠꓲ-ꓛꓲ-ꓬꓴ ꓐꓯˍ ꓟ ꓠꓬ ꓮꓸ ꓫꓵ ꓥ ꓐꓯˍ ꓠꓬ ꓑ ꓫꓬꓼ ꓞꓳ ꓫꓵꓽ ꓐꓴ ꓧꓶꓽ ꓒ ꓐꓴ ꓦ ꓡꓱˍ ꓟ ꓕꓱ ꓡꓱ ꓫꓵꓽ ꓦ ꓡꓱˍ ꓟ ꓔꓯ ꓐꓯˍ ꓐꓷ꓿ ꓖꓳ ꓡꓱ ꓢꓲ ꓠꓬꓲ ꓬꓲ ꓠꓬ ꓦꓲ ꓘꓴꓽ ꓗꓪ ꓡꓽ ꓡ ꓕꓯ ꓬꓲ ꓟꓹ ꓟ ꓔꓯ ꓟ-ꓠꓲ-ꓛꓲ-ꓬꓴ ꓐꓯˍ ꓟ ꓕꓱ ꓟ ꓙꓲ ꓠꓲꓹ ꓚꓱꓹ ꓔꓯ ꓟꓳꓸ ꓬꓲ ꓟꓹ ꓟ ꓔꓯ ꓐꓯ ꓟꓸ ꓖꓶˍ ꓡꓳ꓿ ꓬꓲ ꓟꓹ ꓟ ꓠꓬ ꓠꓲꓸ ꓢꓲꓽ ꓢꓲ ꓠꓲ ꓬꓲ ꓔꓯ ꓖꓼ ꓓꓳ ꓗꓷ ꓐꓷ꓿ ꓖꓳ ꓡꓱ ꓥ ꓟꓲ ꓬꓲ ꓠꓬ ꓳ ꓟꓬ ꓘꓴꓽ ꓗꓪ ꓳ ꓟꓬ ꓘꓴꓽˍ ꓡꓳ꓿ ꓬꓲ ꓤ ꓔ ꓔꓲ ꓝꓮꓲ ꓝꓴꓲ ꓬꓸ ꓡꓯꓽ ꓧꓳ ꓢꓲ ꓠꓲ ꓬꓲ ꓔꓯ ꓠꓲꓹ ꓟ ꓒꓳꓹ ꓡꓰ ꓡ ꓠꓹ ꓟ ꓐꓱ ꓶ ꓢꓯꓼ ꓕꓵꓼ ꓠꓹ ꓟ ꓐꓱ ꓶ ꓪꓴ-ꓢ ꓡꓰ ꓟꓳꓸ ꓖꓶˍ ꓟ ꓳ ꓟꓬ ꓘꓴꓽˍ ꓡꓳ꓿ ꓖꓳ ꓡꓱ ꓢꓲ ꓠꓬꓲ ꓬꓲ ꓳ ꓟꓬ ꓘꓴꓽˍ ꓟ ꓡꓰ ꓐꓰ ꓕꓲ ꓡꓰ ꓬꓲ ꓤ ꓔ ꓔꓲ ꓝꓴꓲ ꓬꓸ ꓡꓯꓽ ꓧꓳ ꓢꓲ ꓠꓲ ꓝꓮꓲ ꓕꓲ ꓧꓪꓹ ꓪꓽ ꓡꓯꓽ ꓧꓳ ꓠ ꓕꓱ ꓡꓰ ꓔꓬ ꓡꓳ꓿ ꓟꓳ-ꓠꓲ-ꓗꓸ ꓠꓬ ꓢꓲꓽ ꓫꓬ ꓟ ꓕꓲ ꓒ ꓓꓽ ꓟ ꓕꓲ ꓣꓳ ꓠꓯꓸꓼ ꓗꓪ ꓙꓲ ꓢꓲ ꓠꓬꓲ ꓬꓲ ꓤ ꓔꓯ ꓮ ꓡꓲ ꓫꓬꓹ ꓑꓱ ꓠꓹ ꓟ ꓮ ꓡꓲ ꓢꓷꓸ ꓠꓲꓹ ꓟ ꓒꓳꓹ ꓡꓰ ꓡ ꓠꓹ ꓬꓰ ꓠꓹ ꓟ ꓐꓯ ꓟꓸ ꓖꓶˍ ꓡꓳ꓿ ꓬꓲ ꓡꓰ ꓥꓳ ꓢꓲ ꓠꓲ ꓐꓯ ꓟꓸ ꓖꓶˍ ꓕꓯ ꓟꓳ-ꓠꓲ-ꓗꓸ ꓔꓯ ꓔꓲ ꓒ ꓓꓽ ꓟ ꓡꓰ ꓮ ꓡꓲ ꓐꓯˍ ꓥ ꓐꓯ ꓠꓬ ꓬꓲ ꓤ ꓔꓯ ꓣꓳ ꓟ ꓗꓪ ꓝꓲ ꓩꓴ ꓠꓹ ꓟ ꓟꓸ ꓖꓶˍ ꓡꓳ꓿ ꓖꓳ ꓡꓱ ꓢꓲ ꓠꓬꓲ ꓬꓲ ꓤ ꓠꓬ ꓬꓲ ꓟꓹ ꓟ ꓟꓽ ꓢꓷꓸ ꓠꓹ ꓟꓽ ꓪꓳꓹ ꓤ ꓣꓳ ꓟ ꓗꓪ ꓓꓳ ꓙꓰ ꓐꓷ꓿ ꓬꓲ ꓟꓹ ꓟ ꓠꓬ ꓣꓳ ꓟ ꓗꓪ ꓛꓲ ꓕꓯ ꓬꓲ ꓤ ꓠꓬ ꓟꓲ-ꓡ ꓗꓪ ꓕꓯ ꓧꓪ ꓚꓲ ꓡꓰ ꓐꓷ꓿ ꓮ ꓡꓲꓳ ꓐꓯ ꓠꓬ ꓬꓲ ꓟꓹ ꓟ ꓡꓰ ꓜꓲꓻ ꓤꓲ ꓠꓲꓹ ꓟꓽ ꓫꓵ ꓟ ꓪꓴꓸ ꓠꓬꓲ ꓠꓲ ꓥ ꓡꓳ꓿ ꓖꓳ ꓡꓱ ꓥ ꓟꓲ ꓬꓲ ꓟꓹ ꓟ ꓠꓬ ꓟꓲ-ꓡ ꓖꓪ ꓕꓲ ꓧꓪꓹ ꓖꓽ ꓙꓰ ꓕꓯ ꓢꓲꓽ ꓫꓬ ꓟ ꓮꓸ-ꓐꓣꓳ-ꓢꓲ ꓔꓯ ꓜꓲꓻꓳ꓿ ꓢꓲꓽ ꓫꓬ ꓟ ꓮꓸ-ꓐꓣꓳ-ꓢꓲ ꓔꓯ ꓜꓲ ꓠꓬ ꓬꓲ ꓤ ꓔꓯ ꓟꓸ ꓖꓶ ꓠꓹ ꓟ ꓐꓱ ꓶ ꓐꓯˍ ꓡꓳ꓿ ꓖꓳ ꓡꓱ ꓢꓲ ꓠꓬꓲ ꓢꓲꓽ ꓫꓬ ꓟ ꓮꓸ-ꓐꓣꓳ-ꓢꓲ ꓡꓰ ꓮ-ꓗꓷ-ꓢꓲ-ꓔꓲ ꓔꓯ ꓟꓸ ꓖꓶ ꓠꓬ ꓬꓲ ꓠꓬ ꓖꓳ ꓗꓪ ꓔꓬ ꓟ 17 ꓘꓳꓼ ꓡꓳ ꓡ ꓕꓯ ꓢꓲ ꓠꓬꓲ ꓙꓲ-ꓢꓴ ꓢꓲ ꓤ ꓒꓬꓱꓼ ꓡꓳ꓿ ꓗꓳ ꓓꓵꓽ ꓔꓲ ꓟꓶ ꓡꓰꓳ ꓒꓳꓹ ꓡꓰ ꓡꓳ꓿ ꓮ-ꓗꓷ-ꓢꓲ-ꓔꓲ ꓡꓰ ꓐꓳ ꓔ ꓟ ꓗꓳ-ꓠ-ꓩꓯ-ꓫꓲ ꓐꓯˍ ꓟ ꓕꓶꓽ ꓑꓶ ꓗꓪ ꓠꓬ ꓬꓲ ꓟꓹ ꓟ ꓠꓬ ꓬꓲ ꓔꓯ ꓒꓳꓹ ꓡꓰ ꓡ ꓠꓹ ꓟ ꓐꓰ ꓮꓽ ꓘꓶꓸ ꓢꓯꓼ ꓕꓵꓼˍ ꓟ ꓚꓱꓼ ꓔꓯ ꓟꓳꓸ ꓐꓳ ꓔ ꓐꓷ꓿ ꓖꓳ ꓡꓱ ꓢꓲ ꓠꓬꓲ ꓟꓳ-ꓠꓲ-ꓗꓸ ꓠꓬ ꓬꓲ ꓤ ꓐꓰ ꓕꓲ ꓪꓺꓼ ꓣꓳ-ꓢ ꓗ-ꓢꓲ-ꓮ-ꓗꓳ ꓐꓯˍ ꓟ ꓔꓶꓸ ꓗꓪ ꓦ ꓒꓴ ꓛꓳꓽ ꓦ ꓕꓲ ꓓꓶꓽ ꓔꓬ ꓢꓲ ꓠꓬꓲ ꓮ-ꓗꓷ-ꓢꓲ-ꓔꓲ ꓗꓳ ꓓꓵꓽ ꓔꓲ ꓟꓶ ꓡꓰ ꓠꓬ ꓬꓲ ꓮꓽ ꓘꓶꓸ ꓗꓸ ꓛꓲ ꓡꓰꓳ꓿ ꓖꓳ ꓡꓱ ꓢꓲ ꓠꓬꓲ ꓟꓳ-ꓠꓲ-ꓗꓸ ꓠꓬ ꓮꓳ-ꓢꓲ-ꓔꓲ-ꓢꓲ-ꓬ ꓐꓯˍ ꓟ ꓲ-ꓔ-ꓡꓲ ꓗꓴꓷꓼ ꓗꓪ ꓪꓽ ꓗꓳ ꓓꓵꓽ ꓛꓶꓻ ꓡꓰ ꓐꓷ꓿ ꓟꓳ-ꓠꓲ-ꓗꓸ ꓠꓬ ꓦ ꓢꓯꓼ ꓮꓽ ꓘꓶꓸ ꓙꓳˍ ꓟ ꓪꓽ ꓘꓴ ꓢꓯꓼ ꓮꓽ ꓘꓶꓸ ꓙꓳˍ ꓟ ꓙꓲ ꓠꓲꓹ ꓮꓽ ꓘꓶꓸ ꓙꓳˍ ꓟ ꓤ ꓟꓶ ꓤ ꓕꓲ ꓣꓳ ꓥ ꓢꓲ ꓠꓬꓲ ꓟꓬꓽ ꓠꓬꓲ ꓐꓶꓸ ꓠꓬꓲ ꓫꓸ ꓙꓵ ꓟꓶꓽ ꓙꓰ ꓓꓴ ꓔꓳꓹ ꓜꓳꓽ ꓡ ꓕꓯ ꓬꓲ ꓠꓬ ꓮ ꓡꓲ ꓢꓲ ꓠꓲ ꓔꓳꓹ ꓧꓪꓸ ꓡꓰ ꓠꓹ ꓟ ꓟꓸ ꓖꓶ ꓢꓴ ꓙꓲ ꓠꓲꓹ ꓚꓱꓹ ꓔꓯ ꓟꓳꓸ ꓚ ꓚꓱꓹ ꓧꓳꓽ ꓟꓳꓸ ꓖꓶ ꓢꓴ ꓕꓲ ꓣꓳ ꓥ ꓐꓷ꓿ ꓬꓲ ꓦꓲ ꓢꓲ ꓒꓽ ꓠꓬ ꓠꓱꓸ ꓐꓯꓼ ꓢꓳ ꓦꓲ ꓢꓲ ꓟ ꓔ ꓔꓲ ꓟꓸ ꓛꓰꓹ ꓡꓯꓽ ꓘꓳ ꓕꓱ ꓡꓱ ꓫꓵꓽ ꓙꓳˍ ꓕꓯ ꓥ ꓟꓲ ꓬꓲ ꓠꓬ ꓪꓽ ꓘꓴ ꓢꓯꓼ ꓕꓵꓼ ꓢꓲ ꓠꓲ ꓬꓲ ꓦꓲ ꓢꓲ ꓒꓽ ꓥ ꓟꓲ ꓬꓲ ꓟꓶꓽ ꓗꓪ ꓫꓵꓻ ꓓꓰꓽˍ ꓕꓯ ꓒꓳꓹ ꓡꓰ ꓡꓳ꓿ ꓖꓳ ꓟ ꓡꓰ ꓐꓰ ꓕꓲ ꓡꓰ ꓬꓲ ꓤ ꓥ ꓟꓲ ꓬꓲ ꓟꓶꓽ ꓗꓪ ꓠꓬ ꓬꓲ ꓪꓽ ꓘꓴ ꓢꓯꓼ ꓕꓵꓼ ꓟ ꓑꓶꓸ ꓓꓴ ꓠꓲ ꓒꓳꓹ ꓡꓰ ꓡ ꓢꓲ ꓠꓬꓲ ꓬꓲ ꓟꓶꓽ ꓗꓪ ꓠꓬ ꓔꓲ ꓒ ꓓꓽ ꓗꓷ ꓡꓰ ꓢꓲ ꓠꓬꓲ ꓬꓲ ꓤ ꓠꓬ ꓢꓷꓸ ꓠꓲꓹ ꓙꓳ ꓒ ꓓꓽ ꓟ ꓕꓱ ꓡꓰ ꓗꓷ ꓡꓰꓳ꓿ ꓕꓱ ꓟ ꓠꓬ ꓢꓲꓽ ꓫꓬ ꓟ ꓟꓳ-ꓠꓲ-ꓗꓸ ꓬꓲ ꓦꓲ ꓢꓲ ꓒꓽ ꓐꓰ ꓬꓲ ꓤ ꓐꓰ ꓶ ꓪꓽ ꓘꓴˍ ꓟ ꓪꓴꓸ ꓠꓬꓲ ꓠꓲ ꓒꓳꓹ ꓡꓰ ꓡ ꓟ ꓥ ꓐꓷ꓿ ꓬꓲ ꓠꓬ ꓕꓲ ꓟꓶꓽ ꓘꓶꓽ ꓡꓰ ꓕꓲ ꓟꓶꓽ ꓘꓶꓽ ꓥꓴ ꓢꓷꓸ ꓪꓽ ꓘꓴ ꓢꓴ ꓕꓲ ꓣꓳ ꓥ ꓡꓳ ꓐꓰ ꓕꓱ ꓡꓱ ꓐꓯˍ ꓐꓷ꓿ ꓕꓱ ꓟ ꓠꓬ ꓢꓲꓽ ꓫꓬ ꓟ ꓟꓳ-ꓠꓲ-ꓗꓸ ꓚ ꓟꓲꓽ ꓥ ꓡꓳ꓿